ꓮꓽ ꓙꓵ ꓢꓴ ꓔꓯ ꓧꓪꓸ ꓧꓪ ꓔꓲ ꓫꓵꓽ ꓠꓬ ꓘꓴꓽ ꓗꓪ ꓟ ꓓꓳꓽ ꓫꓵꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓪꓯꓹ ꓟꓳ ꓡꓳ ꓒꓱ ꓢꓲꓽ ꓫꓬ ꓢꓴ ꓬꓳ-ꓢꓷ ꓪꓽ ꓘꓴ ꓦꓲ ꓗꓪ ꓫꓬꓹ ꓦ ꓟ ꓗ-ꓕꓳ-ꓡꓲ ꓔꓲ ꓒ ꓔꓬ ꓦꓲ ꓮꓸ ꓔꓳꓸ ꓐꓬ ꓡꓰˍ ꓟ ꓓꓳꓽ꓿ ꓟꓶ ꓙꓲ ꓠꓽ ꓡꓳ ꓒꓱ ꓗꓪ ꓑ-ꓢꓲ-ꓑꓳ ꓫꓬꓹ ꓖꓶˍ ꓟ ꓔꓯ 2 ꓦ ꓟ 27 ꓠꓬꓲ ꓗꓪ ꓐꓰ ꓝꓮꓲ ꓫꓬꓹ ꓖꓶ ꓔꓬ ꓟ ꓓꓳꓽ꓿ ꓕꓯ ꓗꓴꓷꓼ ꓗꓪ ꓪꓴꓽ ꓜꓽ ꓗꓷ ꓢꓲ ꓠꓬꓲ ꓟꓲꓽ ꓬꓰ ꓖꓴ ꓗꓪ ꓫꓸ ꓔꓬ ꓢꓴ ꓟꓬ ꓟ ꓞꓳ ꓫꓵꓽ 14 ꓣꓳ ꓔꓯ ꓕꓯ ꓟꓯꓼ ꓐꓴ ꓡꓰ ꓚꓱꓹ ꓙ ꓗꓷ ꓟ ꓓꓳꓽ꓿ ꓐ-ꓥ-ꓡ-ꓓꓰ-ꓫꓵ ꓗꓴꓷꓼ ꓗꓪ ꓞꓳ ꓡꓱ ꓞꓳ ꓡꓯꓸ ꓐꓴ ꓦꓬꓼ ꓠꓬꓲ ꓑꓮꓲ ꓔꓯ ꓗ-ꓕꓳ-ꓡꓲ ꓘꓴ ꓣꓴ ꓢꓴ ꓪꓽ ꓘꓴ ꓦꓲ ꓗꓪ ꓬꓰ ꓖꓶˍ ꓟ ꓓꓳꓽ꓿ ꓔꓲ ꓒ ꓪ ꓔꓲ ꓩ-ꓣꓷ-ꓢꓲ ꓠꓬ ꓖꓶ ꓗꓴꓷꓼ ꓗꓪ ꓧꓳꓽ ꓙꓱ ꓬꓲꓼ ꓕꓸ ꓙꓵꓽ ꓡꓯꓽ ꓘꓳ ꓢꓲ ꓠꓬꓲ ꓫꓵꓽ ꓡꓰ ꓢꓴ ꓐꓴ ꓐꓱ ꓶ ꓪꓽ ꓘꓴ ꓙˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓪꓯꓹ ꓟꓳ ꓡꓳ ꓒꓱ ꓢꓲꓽ ꓫꓬ ꓢꓴ ꓬꓳ-ꓢꓷ ꓪꓽ ꓘꓴ ꓦꓲ ꓐꓱ ꓘꓴꓽ ꓗꓪ ꓫꓬꓹ ꓦ ꓟ ꓗ-ꓕꓳ-ꓡꓲ ꓔꓲ ꓒ ꓦꓲ ꓮꓸ ꓔꓳꓸ ꓐꓬ ꓡꓰˍ ꓟ꓿ ꓟꓶ ꓙꓲ ꓠꓽ ꓢ ꓢꓲ ꓠꓽ ꓪꓯꓹ ꓟꓳ ꓡꓳ ꓒꓱ ꓟꓬꓱꓽ ꓟ ꓘꓹ ꓗꓪ ꓫꓬꓹ ꓦ ꓟ ꓢꓲꓽ ꓫꓬ ꓢꓴ ꓬꓳ-ꓢꓷ ꓗ-ꓕꓳ-ꓡꓲ ꓪꓽ ꓘꓴ ꓦꓲ ꓘꓴꓽ ꓗꓪ ꓫꓬꓹ ꓦ ꓟ ꓗ-ꓕꓳ-ꓡꓲ ꓔꓲ ꓒ ꓔꓬ ꓦꓲ ꓠꓬ 2 ꓦ ꓟ 28 ꓠꓬꓲ 2023 ꓘꓳꓼ ꓟꓶ ꓘꓶꓼ 11 ꓙꓵꓹ ꓕꓯ ꓮꓸ ꓔꓳꓸ ꓐꓬ ꓡꓰꓳ ꓐꓰ ꓢꓲ ꓪꓽ ꓡꓳ꓿ ꓕꓱ ꓮꓸ ꓔꓳꓸ ꓐꓬ ꓡꓰˍ ꓟ ꓫꓵꓽ ꓪꓴ ꓠꓬ ꓔꓲ ꓒ ꓔꓬ ꓔꓶꓸ ꓗꓪ ꓜꓻ ꓚ ꓦꓲ ꓗꓪ ꓐꓰ ꓪꓻ ꓬꓰ ꓫꓳꓸ ꓗꓷ ꓡꓰˍ ꓟ ꓪꓴꓸ ꓠꓬꓲ ꓮꓸ ꓔꓳꓸ ꓐꓬ ꓡꓰˍ ꓟ ꓥ ꓡꓳ ꓐꓰ ꓢꓲ ꓪꓽ ꓡꓳ꓿ ꓮꓸ ꓔꓳꓸ ꓐꓬ ꓡꓰˍ ꓟ ꓗꓪ ꓪꓽ ꓘꓴ ꓦꓲ ꓑ ꓕꓲ ꓗꓪ ꓔꓬ ꓟ ꓢꓲꓽ ꓫꓬ ꓢꓴ ꓬꓳ-ꓢꓷ ꓔꓲ ꓟ ꓜꓴ ꓗꓪ ꓟ ꓔꓲ ꓟ ꓐꓴ ꓐꓰ ꓢꓳ ꓤ ꓐꓴ ꓡꓳ ꓒꓱ ꓗꓪ ꓟ ꓙꓲ-ꓢꓴ ꓢꓲ ꓤ ꓐꓴ ꓡꓰ ꓡ ꓢꓲ ꓠꓬꓲ ꓮꓸ ꓔꓳꓸ ꓐꓬ ꓡꓰˍ ꓟ ꓦꓲ ꓔꓯ ꓫꓬꓹ ꓠꓹ ꓟ ꓐꓱ ꓶ ꓬꓲꓻ ꓙ ꓔꓳꓹ ꓙ ꓗꓷꓳ ꓐꓰ ꓢꓲ ꓪꓽ ꓡꓳ꓿ ꓢꓲꓽ ꓫꓬ ꓢꓴ ꓬꓳ-ꓢꓷ ꓔꓲ ꓟ ꓜꓴ ꓗꓪ ꓐꓰ ꓔꓲ ꓟ ꓕꓲ ꓣꓳ ꓡꓰ ꓫꓸ ꓕꓱ ꓔ ꓟ ꓠꓬ ꓮꓸ ꓔꓳꓸ ꓠꓬ ꓟꓶ ꓘꓶꓼ 10 ꓙꓵꓹ ꓐꓶꓽ ꓕꓯ ꓮꓸ ꓔꓳꓸ ꓐꓬ ꓔꓴ ꓡ ꓟ ꓥ ꓡꓳ ꓐꓰ ꓐꓯ ꓔ ꓡꓳ꓿ ꓮꓽ ꓟ ꓥ ꓟꓲ ꓟꓶ ꓘꓶꓼ 10 ꓙꓵꓹ ꓐꓶꓽ ꓕꓯ ꓠꓬ ꓢꓲ ꓡꓲ ꓬꓲꓼ ꓟꓶ ꓔꓬ ꓟ ꓪꓴꓸ ꓠꓬꓲ ꓮꓸ ꓔꓳꓸ ꓐꓬ ꓔꓬ ꓟ ꓔꓯ ꓢꓰꓼ ꓙ ꓠꓹ ꓟ ꓐꓱ ꓶ ꓫꓸ ꓡꓰꓳ ꓐꓰ ꓐꓯ ꓔ ꓡꓳ꓿ ꓕꓱ ꓮꓸ ꓔꓳꓸ ꓐꓬ ꓡꓰˍ ꓟ ꓪꓴꓸ ꓠꓬꓲ ꓔꓲ ꓒ ꓔꓬ ꓦꓲ ꓘꓴꓽ ꓗꓪ ꓐꓰ ꓶꓹ ꓤ ꓕꓲ ꓫꓵꓽˍ ꓟꓲ ꓟꓽ ꓣꓴ ꓪ꓿ ꓮꓸ ꓔꓳꓸ ꓔꓯ ꓠꓬ ꓠꓻ ꓬꓲ ꓢ ꓙꓵꓹ ꓮꓸ ꓔꓳꓸ ꓢꓰꓼ ꓗꓸ ꓕꓯꓽ ꓢꓲ ꓠꓬꓲ ꓢꓰꓼ ꓪ ꓡꓰꓳ ꓐꓰ ꓐꓯ ꓔ ꓡꓳ꓿ ꓮꓸ ꓔꓳꓸ ꓐꓬ ꓗꓷ ꓟ ꓗꓪ ꓟꓶ ꓙꓲ ꓠꓽ ꓢ ꓢꓲ ꓠ ꓗꓪ ꓐꓰ ꓔꓲ ꓒ ꓓꓽ ꓐꓴˍ ꓐꓰ ꓔꓲ ꓒ ꓐꓴ ꓙꓲ-ꓢꓴ ꓢꓲ ꓤ ꓐꓴ ꓥ ꓟꓲ ꓜꓲꓼ ꓡ ꓢꓲ ꓠꓬꓲ ꓬꓲꓻ ꓙ ꓔꓳꓹ ꓙ ꓪꓽ ꓘꓴ ꓙ ꓗꓷꓳ ꓐꓰ ꓢꓲ ꓪꓽ ꓡꓳ꓿ ꓟꓶ ꓙꓲ ꓠꓽ ꓡꓳ ꓒꓱ ꓗꓪ ꓑ-ꓢꓲ-ꓑꓳ ꓫꓬꓹ ꓖꓶˍ ꓟ ꓔꓯ 2 ꓦ ꓟ 27 ꓠꓬꓲ ꓗꓪ ꓐꓰ ꓫꓬꓹ ꓖꓶ ꓔꓬ ꓟ 2 ꓦ ꓟ 25 ꓠꓬꓲ 2022 ꓘꓳꓼ ꓡꓳ ꓕꓯ ꓗꓷ ꓛꓲ ꓗꓴꓷꓼ ꓫꓴ ꓟꓶ ꓙꓲ ꓠꓽ ꓡꓳ ꓒꓱ ꓗꓪ ꓑꓸ ꓢꓲ ꓑꓳꓸ ꓫꓬꓹ ꓖꓶˍ ꓟ ꓔꓯ 2 ꓦ ꓟ 27 ꓠꓬꓲ ꓗꓪ ꓐꓰ ꓝꓮꓲ ꓫꓬꓹ ꓖꓶ ꓔꓬ ꓡꓳ ꓐꓰ ꓐꓯ ꓔ ꓡꓳ꓿ ꓟꓶ ꓙꓲ ꓠꓽ ꓡꓳ ꓒꓱ ꓗꓪ ꓠꓬ ꓑꓸ ꓢꓲ ꓑꓳꓸ ꓫꓬꓹ ꓖꓶˍ ꓟ ꓔꓯ ꓗꓳꓸ ꓗꓷˍ ꓟ ꓦ ꓐ ꓕꓯ ꓠꓽ ꓗꓷˍ ꓟ ꓥ ꓡꓳ꓿ ꓖꓳ ꓡꓱ ꓥ ꓟꓲ 2 ꓦ ꓟ ꓘꓴꓽ ꓗꓪ ꓠꓬ ꓝꓮꓲ ꓒꓴ ꓖꓶˍ ꓟ ꓥ ꓡꓳ꓿ ꓑꓸ ꓢꓲ ꓑꓳꓸ ꓫꓬꓹ ꓖꓶˍ ꓟ ꓔꓯ ꓬꓰ ꓥꓳ ꓡꓳ ꓒꓱ ꓗꓪ ꓠꓬ ꓮꓳ ꓡꓯꓸ ꓑꓳ ꓗꓲ ꓗꓪ ꓐꓰ ꓫꓬꓹ ꓓꓻˍ ꓟ ꓥ ꓡꓳ꓿ ꓖꓳ ꓡꓱ ꓥ ꓟꓲ ꓠꓱꓸ ꓐꓯꓼ ꓡꓳ ꓒꓱ ꓗꓪ ꓠꓬ ꓮꓳ ꓡꓯꓸ ꓑꓳ ꓗꓲ ꓗꓪ ꓐꓰ ꓫꓬꓹ ꓟꓽ ꓓ ꓢꓰꓽ ꓐꓰ ꓐꓯ ꓔ ꓡꓳ꓿ ꓠꓱꓸ ꓐꓯꓼ ꓗꓴꓷꓼ ꓐꓶꓽ ꓟꓴꓽ ꓗꓪ ꓙꓵꓻ ꓠꓲꓹ ꓫꓵ ꓢꓴ ꓠꓬ ꓑꓸ ꓢꓲ ꓑꓳꓸ ꓫꓬꓹ ꓓꓴ ꓬꓰ ꓡꓯ ꓐꓰ ꓐꓯ ꓔ ꓡꓳ꓿ ꓕꓯꓸ ꓗꓴꓷꓼ ꓗꓪ ꓪꓴꓽ ꓤ ꓗꓷ ꓢꓲ ꓠꓬꓲ ꓟꓲꓽ ꓬꓰ ꓖꓴ ꓗꓪ ꓫꓸ ꓓꓴ ꓔꓳꓹ ꓜꓳꓽ ꓔꓬ ꓟ ꓟꓬ ꓟꓸ ꓞꓳ ꓫꓵꓽ 14 ꓣꓳ ꓔꓯ ꓕꓯꓸ ꓟꓯꓼ ꓐꓴ ꓡꓰ ꓚꓱꓹ ꓙ ꓗꓷ ꓟ 3 ꓟꓸ 3 ꓠꓬꓲ 2023 ꓘꓳꓼ ꓕꓯ ꓕꓯꓸ ꓗꓴꓷꓼ ꓗꓪ ꓪꓴꓽ ꓤ ꓗꓷ ꓢꓲ ꓠꓬꓲ ꓟꓲꓽ ꓬꓰ ꓖꓴ ꓗꓪ ꓫꓸ ꓓꓴ ꓔꓳꓹ ꓜꓳꓽ ꓔꓬ ꓟ ꓟꓬ ꓟꓸ ꓞꓳ ꓫꓵꓽ 14 ꓣꓳ ꓔꓯ ꓕꓯꓸ ꓟꓯꓼ ꓐꓴ ꓡꓰ ꓚꓱꓹ ꓙ ꓗꓷ ꓐꓰ ꓐꓯ ꓔ ꓡꓳ꓿ ꓟꓬ ꓟꓸ ꓟꓲꓽ ꓬꓰ ꓢꓴ 14 ꓣꓳ ꓠꓬ ꓟꓽ ꓛꓲ ꓘꓶꓽˍ ꓟ ꓟꓲꓽ ꓔꓯ ꓬꓲ ꓙꓵꓹ ꓟꓶ ꓫꓵ ꓫꓵ ꓟꓲꓽ ꓬꓰ ꓝꓲˍ ꓟ ꓥ ꓡꓳ ꓐꓰ ꓐꓯ ꓔ ꓡꓳ꓿ ꓕꓱ ꓟꓬ ꓟꓸ ꓟꓲꓽ ꓬꓰ ꓢꓴ ꓐꓴ ꓔꓯ ꓟꓲꓽ ꓬꓰ ꓒꓴꓽ ꓟꓽ ꓖꓶ ꓝꓮꓲ ꓜꓽ ꓓꓴ ꓥ ꓟꓲ ꓫꓸ ꓫꓸ ꓐꓰ ꓖꓶ ꓜꓽ ꓔ ꓡꓳ ꓐꓰ ꓐꓯ ꓔ ꓡꓳ꓿ ꓟꓲꓽ ꓬꓰ ꓢꓴ ꓐꓴ ꓔꓯ ꓟꓲꓽ ꓢꓲ ꓒꓽ ꓡꓰ ꓮꓽ ꓘꓶꓸ ꓛꓲ ꓝꓴꓲ ꓖꓶˍ ꓟ ꓪꓴꓸ ꓠꓬꓲ ꓟꓲꓽ ꓬꓰ ꓢꓴ ꓐꓴ ꓮꓽ ꓘꓶꓸ ꓔꓬ ꓫꓸ ꓗꓷꓳ ꓐꓰ ꓐꓯ ꓔ ꓡꓳ꓿ ꓟꓲꓽ ꓬꓰ ꓢꓴ ꓐꓴ ꓡꓰ ꓬꓲꓻ ꓙ ꓢꓴ ꓜꓴꓻ ꓔꓯ ꓚꓱꓹ ꓙ ꓠꓹ ꓟ ꓓꓰꓽˍ ꓟ ꓪꓴꓸ ꓠꓬꓲ ꓕꓯꓸ ꓟꓯꓼ ꓐꓴ ꓡꓰ ꓬꓲꓻ ꓙ ꓚꓱꓹ ꓙ ꓗꓷˍ ꓟ ꓥ ꓡꓳ ꓐꓰ ꓟꓬ ꓟꓸ ꓑ ꓡꓯꓼ ꓩꓴ ꓓꓳꓽ ꓗꓪ ꓐꓰ ꓢꓶꓽ ꓪꓽ ꓡꓳ꓿ ꓐ-ꓖ-ꓡ-ꓓꓯ ꓗꓴꓷꓼ ꓗꓪ ꓞꓳ ꓡꓱ ꓞꓳ ꓡꓯꓸ ꓐꓴ ꓦꓬꓼ ꓠꓬꓲ ꓔꓯ ꓗ-ꓕꓳ-ꓡꓲ ꓘꓴ ꓜꓲ ꓞꓳ ꓪꓽ ꓘꓴ ꓦꓲ ꓗꓪ ꓑꓮꓲ ꓬꓰ ꓖꓶˍ ꓟ ꓓꓳꓽ 2 ꓦ ꓟ 27 ꓠꓬꓲ 2023 ꓘꓳꓼ ꓕꓯ ꓐ-ꓖ-ꓡ-ꓓꓯ ꓗꓴꓷꓼ ꓗꓪ ꓞꓳ ꓡꓱ ꓞꓳ ꓡꓱ ꓐꓴ ꓦꓬꓼ ꓠꓬꓲ 38 ꓘꓳꓼ ꓑꓮꓲ ꓔꓯ ꓗ-ꓕꓳ-ꓡꓲ ꓘꓴ ꓜꓲ ꓞꓳ ꓪꓽ ꓘꓴ ꓦꓲ ꓗꓪ ꓬꓰ ꓖꓶ ꓗꓷꓳ ꓐꓰ ꓐꓯ ꓔ ꓡꓳ꓿ ꓡꓳ ꓒꓱ ꓮꓽ ꓟꓬꓹ ꓗꓪ ꓐꓰ ꓞꓳ ꓡꓱ ꓞꓳ ꓡꓱ ꓐꓴ ꓠꓬ ꓐꓽ ꓡ ꓟ ꓥ ꓡꓳ꓿ ꓞꓳ ꓡꓱ ꓐꓴ ꓮꓽ ꓟꓬꓹ ꓠꓬ ꓪꓽ ꓘꓴ ꓢꓲ ꓠꓬꓲ ꓙ ꓫꓱꓽ ꓠꓹ ꓟ ꓔꓶ ꓙꓱꓽ ꓛꓬ ꓗꓷ ꓟ ꓥ ꓡꓳ ꓐꓰ ꓢꓶ ꓪꓽ ꓡꓳ꓿ ꓕꓱ ꓞꓳ ꓡꓱ ꓐꓴ ꓠꓬ ꓢꓲꓽ ꓫꓬ ꓕꓳ ꓶ ꓘꓴꓽ ꓗꓪ ꓐꓰ ꓢꓲꓽ ꓫꓬ ꓕꓳ ꓶ ꓬꓲ ꓞꓲ ꓣꓴ ꓔ ꓟ ꓠꓬ ꓡꓴꓽ ꓘꓹ ꓕꓳ ꓶ 1 ꓕꓱ 19 ꓝꓲꓸ ꓗꓪ ꓐꓰ ꓥ ꓢꓲ ꓠꓬꓲ ꓖꓳ ꓗꓸ ꓠꓯꓸ ꓟ ꓡꓰ ꓠꓬ ꓞꓼ ꓐꓰ ꓪꓽ ꓚꓲꓸ ꓟꓴꓽ ꓗꓪ ꓟ ꓬꓴ-ꓓ ꓡꓳ ꓒꓱ ꓕꓲ ꓟ ꓗꓪ ꓙꓰˍ ꓡꓳ ꓐꓯˍ ꓟ ꓢꓲꓽ ꓫꓬ ꓕꓳ ꓶ ꓝꓲꓸ ꓔꓯ ꓣꓴ ꓔ ꓟ ꓥ ꓡꓳ꓿ ꓙ ꓖꓴ ꓫꓱꓽ ꓢꓲ ꓠꓬꓲ ꓪꓽ ꓘꓴˍ ꓟ ꓑꓮꓲ ꓗꓪ ꓞꓳ ꓡꓱ ꓞꓳ ꓡꓯꓸ 530 ꓣꓳ ꓐꓽ ꓗꓷˍ ꓟ ꓥ ꓡꓳ ꓐꓰ ꓐꓯ ꓔ ꓡꓳ꓿ ꓙ ꓫꓱꓽ ꓢꓲ ꓠꓬꓲ ꓪꓽ ꓘꓴˍ ꓟ ꓑꓮꓲ ꓗꓪ ꓐꓽ ꓗꓷˍ ꓟ ꓞꓳ ꓡꓱ ꓐꓴ ꓔꓯ ꓔꓲ ꓒ ꓓꓽ ꓦꓳ ꓡ ꓓꓻ ꓡꓰ ꓟ ꓡꓲ ꓠꓬ ꓞꓼ ꓐꓰ ꓔꓴ ꓢꓲ ꓠꓬꓲ ꓙꓲˍ ꓟ ꓡꓰ ꓐꓰ ꓣꓳ ꓥ ꓟꓲ ꓕꓲ ꓠꓬꓲ ꓡꓰ ꓕꓲ ꓠꓬꓲ ꓣꓳꓽ ꓬꓰ ꓠꓹ ꓟ ꓟꓲꓽ ꓔꓯ ꓢꓯꓼ ꓕꓴ ꓢꓲ ꓠꓬꓲ ꓬꓰ ꓠꓹ ꓟ ꓐꓯ ꓟꓸ ꓖꓶ ꓔ ꓟ ꓥ ꓡꓳ꓿ ꓝꓮꓲ ꓞꓳ ꓡꓱ ꓞꓳ ꓡꓯꓸ ꓐꓴ ꓔꓯ ꓟꓲ ꓠꓯ ꓗꓪ ꓮ ꓡꓲ ꓐꓰ ꓞꓳ ꓙꓳ ꓠꓹ ꓟ ꓐꓰ ꓟꓲ ꓠꓯ ꓡ ꓞꓳ ꓞꓳ ꓙꓳ ꓚꓱꓹ ꓬꓯꓼ ꓒꓲꓸ ꓔꓯ ꓮ ꓡꓲ ꓐꓰ ꓙ ꓟꓳ ꓠꓹ ꓟ ꓐꓯ ꓟꓸ ꓖꓶ ꓔ ꓟ ꓥ ꓡꓳ꓿ ꓙ ꓫꓱꓽ ꓢꓲ ꓠꓬꓲ ꓪꓽ ꓘꓴˍ ꓟ ꓑꓮꓲ ꓔꓯ ꓐꓽ ꓢꓴ ꓐꓴ ꓥ ꓟꓲ ꓪꓴ-ꓢ ꓠꓴ ꓠꓲꓹ ꓔꓯ ꓢꓷꓸ ꓪ ꓡꓳ ꓐꓰ ꓐꓯ ꓔ ꓡꓳ꓿ ꓔꓲ ꓒ ꓪꓸ ꓔꓲ ꓩ-ꓣꓷ-ꓢꓲ ꓠꓬ ꓖꓶ ꓗꓴꓷꓼ ꓗꓪ ꓧꓳꓽ ꓙꓱ ꓬꓯꓼ ꓕꓸ ꓙꓵꓽ ꓢꓲ ꓠꓬꓲ ꓫꓵꓻ ꓢꓴ ꓐꓴ ꓐꓱ ꓶ ꓪꓽ ꓘꓴ ꓖꓶˍ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓖꓶ ꓗꓴꓷꓼ ꓗꓪ ꓧꓳꓽ ꓙꓱ ꓬꓯꓼ ꓕꓸ ꓙꓵꓽ ꓡꓰˍ ꓟ ꓗꓪ ꓞꓳ ꓤ 36 ꓣꓳ ꓟꓽ ꓞꓲ ꓫꓵꓻ ꓡꓰ ꓢꓲ ꓠꓬꓲ 85 ꓣꓳ ꓠꓻ ꓓꓵ ꓡꓰ ꓢꓴ ꓐꓴ ꓐꓱ ꓶ ꓪꓽ ꓘꓴ ꓙ ꓗꓷˍ ꓡꓳ ꓐꓰ ꓐꓯ ꓔ ꓡꓳ꓿ ꓠꓽ ꓡꓲ ꓠꓬꓲ ꓕꓯ ꓧꓳꓽ ꓙꓱ ꓬꓯꓼ ꓕꓸ ꓙꓵꓽ ꓢꓲ ꓠꓬꓲ ꓠꓻ ꓓꓵ ꓡꓰ ꓢꓴ ꓐꓴ ꓐꓰ ꓫꓵꓻ ꓡꓰ ꓢꓴ ꓐꓴ ꓐꓱ ꓶ ꓕꓲ ꓪꓺꓼ ꓠꓲꓹ ꓟ ꓫꓸ ꓢꓲ ꓠꓬꓲ ꓪꓽ ꓘꓴ ꓙ ꓗꓷˍ ꓡꓳ ꓐꓰ ꓐꓯ ꓔ ꓟ ꓥ ꓡꓳ꓿ ꓬꓲꓻ ꓙ ꓔꓬ ꓢꓴ ꓐꓴ ꓔꓯ ꓥ ꓟꓲ ꓪꓴ-ꓢ ꓗꓪ ꓐꓰ ꓢꓯꓼ ꓪꓽ ꓶꓼ ꓤ ꓫꓱꓸ ꓤ ꓑꓯꓹ ꓟꓶ ꓝꓲ ꓐꓰ ꓶꓼ ꓥꓳꓽ ꓙꓱꓽ ꓖꓶ ꓗꓷ ꓟ ꓟꓲ ꓥ ꓡꓳ꓿ ꓕꓱ ꓧꓳꓽ ꓙꓱ ꓬꓯꓼ ꓕꓸ ꓗꓪ ꓠꓬ ꓙ ꓫꓱꓽ ꓢꓴ 350 ꓣꓳ ꓛꓲ ꓜꓶꓽ ꓡ ꓟ ꓥ ꓢꓲ ꓠꓬꓲ ꓠꓽ ꓡꓲ ꓠꓬꓲ ꓟꓶꓽ ꓘꓶꓽ ꓙꓵꓹ ꓕꓯ ꓬꓯꓼ ꓕꓸ ꓕꓲ ꓟ ꓐꓰ ꓙꓵꓽ ꓡꓯꓽ ꓘꓳ ꓗꓷ ꓟ ꓥ ꓡꓳ ꓐꓰ ꓐꓯ ꓔ ꓡꓳ꓿ ꓠꓽ ꓢ ꓠꓬꓲ ꓟꓳꓼ ꓡꓳ ꓙꓵꓹ ꓗꓪ ꓛꓲ 36 ꓣꓳ ꓫꓵꓻ ꓡꓰ ꓢꓲ ꓠꓬꓲ ꓫꓵꓻ ꓢꓴ ꓟꓬꓽ ꓡ ꓢꓰꓽˍ ꓡꓳ ꓐꓰ ꓙꓵꓽ ꓪ ꓙꓳ ꓢꓴ ꓐꓴ ꓡꓰ ꓐꓯ ꓔ ꓡꓳ꓿ ꓬꓲꓻ ꓙ ꓢꓴ ꓜꓴꓻ ꓡꓰ ꓠꓻ ꓓꓴ ꓡꓰ ꓢꓴ ꓐꓴ ꓔꓯ ꓬꓲꓻ ꓙ ꓔꓳꓹ ꓙ ꓔꓬ ꓡꓳ ꓐꓰ ꓢꓷ ꓪ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿ Like and share ꓮꓽ ꓟꓬꓹ ꓖꓶ ꓓꓴ ꓬꓲ ꓡꓯ꓿